ꓮꓽ ꓢꓲ ꓢꓲ ꓧꓪ ꓧꓪ ꓠꓬꓲ ꓠꓬꓲ ꓣꓳ ꓦ ꓢꓲ ꓪꓽ ꓪ ꓠꓽ ꓟ ꓢꓲ ꓫꓬ ꓕꓳ ꓶ ꓢꓲ ꓠꓬ ꓟꓽ ꓘꓴ ꓔꓳ ꓶ 6 ꓕꓱ 45 ꓞꓲ ꓗꓪ ꓐꓰ 52 ꓞꓲ ꓗꓪ ꓛꓲ ꓥ ꓡꓳ꓿ ꓖꓳ ꓗꓸ ꓠꓯ ꓬꓰ-ꓢꓴ ꓡꓰ ꓞꓼ ꓐꓰ ꓬꓲ ꓙꓳ ꓐꓰ ꓐꓴ ꓔꓯ ꓡꓲ ꓗꓪ ꓓꓳ ꓡꓰ ꓝꓲ ꓢꓲ ꓬꓲ ꓪꓽ ꓔꓯ ꓦꓶꓸ ꓕꓯ ꓖꓳ ꓐꓽ ꓢꓲ ꓐꓱ-ꓢꓲ-ꓓ ꓗꓪ ꓙꓰ ꓝꓲˍ ꓡꓳ꓿ ꓬꓲ ꓪꓽ ꓐꓰ ꓦ ꓡꓱ ꓘꓳ ꓖꓶ ꓠꓬ ꓬꓲ ꓠꓽ ꓪꓽ ꓘꓴ ꓠꓹ ꓟ ꓪꓽ ꓛꓲ ꓗꓪ ꓓꓰ ꓙꓰˍ ꓡꓳ꓿ ꓟꓶꓽ ꓘꓶꓽ ꓛꓲ ꓡ ꓕꓯ ꓬꓲ ꓡꓴꓽ ꓐꓱ ꓔꓱꓹ ꓦꓲ ꓗꓪ ꓛꓲ ꓬꓰˍ ꓡꓳ꓿ ꓬꓰ-ꓢꓴ ꓠꓽ ꓕꓲ-ꓣꓳ ꓕꓴ ꓪꓽ ꓛꓲ ꓗꓪ ꓓꓰˍ ꓡꓳ꓿ ꓟꓲꓽ ꓦꓲ ꓠꓬ ꓬꓲ ꓪꓽ ꓔꓯ ꓙꓱꓽ ꓔꓳꓹ ꓔꓬ ꓠꓬꓲ ꓡꓲ ꓒꓲ ꓫꓸ ꓟ ꓔꓯ ꓬꓰ-ꓢꓴ ꓟꓳꓻ ꓖꓶ ꓠꓬ ꓠꓲꓽ ꓡꓲ ꓙꓵꓹ ꓛꓲ ꓕꓯ ꓬꓲ ꓡꓴꓽ ꓐꓱ ꓕꓯ ꓢꓲ ꓬꓲ ꓪꓽ ꓔꓬ ꓗꓪ ꓫꓱꓽ ꓡ ꓢꓲ ꓬꓲ ꓪꓽ ꓔꓯ ꓫꓱꓽ ꓗꓳꓸ ꓙꓰˍ ꓐꓰ ꓬꓰˍ ꓡꓳ꓿ ꓖꓳ ꓡꓱ ꓥ ꓟꓲ ꓬꓲ ꓡꓴꓽ ꓐꓱ ꓕꓯ ꓢꓲ ꓗꓪ ꓬꓲ ꓫꓱꓽ ꓔꓬ ꓟ ꓔꓯ ꓬꓲ ꓙꓳ ꓒꓰꓹ ꓐꓴ ꓟꓳꓻ ꓖꓶ ꓠꓬ ꓫꓵꓻ ꓗꓴꓸ ꓫꓵꓻ ꓦ 53 ꓠꓬꓲ ꓘꓴ ꓔꓴ ꓡ ꓡꓳ꓿ ꓬꓲ ꓪꓽ ꓮꓽ ꓙꓵ ꓬꓲ ꓔꓯ ꓟꓳꓻ ꓖꓶ ꓠꓬ ꓮꓽ ꓘꓶꓸ ꓙꓳ ꓡꓰꓳ꓿ ꓬꓲ ꓠꓽ ꓞꓼ ꓐꓰ ꓬꓲ ꓪꓽ ꓔꓯ ꓫꓸ ꓕꓱ ꓢꓲ ꓠꓲꓹ ꓪꓴꓽ ꓪꓴꓽ ꓔꓬ ꓥꓪ ꓥ ꓡꓳ ꓕꓽ ꓙꓳ ꓐꓯˍ ꓡꓳ꓿ ꓡꓲ ꓗꓪ ꓬꓰ-ꓢꓴ ꓓꓰ ꓓꓴ ꓡꓰ ꓠꓬ ꓟꓲ ꓦꓲ ꓙꓱꓼ ꓠꓽ ꓡꓰꓳ꓿ ꓖꓳ ꓕꓯ ꓬꓲ ꓪꓽ ꓠꓬ ꓮꓽ ꓘꓶꓸ ꓓꓳ ꓙ ꓟꓶ ꓡꓰꓳ꓿ ꓮ ꓡꓲꓳ ꓐꓯ ꓠꓬ ꓑꓸ ꓑꓸ ꓥꓪ ꓒꓬꓹ ꓣꓱꓽ ꓢꓲ ꓡ ꓞꓳ ꓬꓲ ꓜꓴ ꓔꓯ ꓖꓶ ꓤ ꓗꓷ ꓟ ꓔꓯ ꓬꓲ ꓪꓽ ꓟꓽ ꓙ ꓜꓲꓼ꓿ ꓬꓲ ꓪꓽ ꓠꓬ ꓠꓲꓹ ꓟ ꓩꓴ ꓢꓯꓼ ꓡꓳ꓿